ᱡᱚᱦᱟᱨ ᱜᱮ᱾ ᱦᱚ ᱴᱨᱟᱭᱤᱵᱽ, ᱦᱚ ᱥᱚᱢᱟᱡᱽ YouTube channel ᱯᱟᱭᱛᱮ ᱟᱯᱮ ᱢᱟᱱ ᱠᱚ ᱮᱞᱟ ᱫᱟᱨᱚᱢ᱾ ᱛᱤᱥᱤᱝ ᱢᱩᱛᱩᱞ ᱠᱷᱚᱵᱚᱨ ᱦᱚᱵᱟᱭᱮᱱᱟ, ᱦᱩᱡᱩᱜ ᱛᱮᱱ 30/5/2023 ᱢᱚᱝᱜᱚᱲᱵᱟᱨ ᱢᱩᱥᱤᱝᱮ, ᱠᱮᱣᱡᱚᱨ ᱰᱤᱥᱴᱨᱤᱠᱴ ᱟᱱᱫᱚᱯᱩᱨ ᱵᱞᱚᱠ ᱨᱮ ᱦᱚ ᱵᱷᱟᱥᱟ ᱯᱩᱱᱚᱨᱵᱟᱨ ᱞᱮ ᱫᱟᱵᱤ ᱞᱮ ᱮᱢᱮᱭᱟ ᱢᱮᱱᱛᱮ ᱞᱮ ᱩᱲᱩᱜ ᱠᱮᱰᱮ᱾ ᱮᱱ ᱫᱟᱵᱤ ᱨᱮ ᱡᱮᱛᱤᱠᱤ ᱦᱚ ᱦᱩᱫᱮ ᱠᱚ ᱚᱠᱚᱱ ᱡᱟᱯᱟᱜ ᱠᱚᱨᱮ ᱢᱮᱱᱟᱜ ᱵᱩᱮ, ᱮᱱ ᱟᱱᱫᱚᱯᱩᱨ ᱵᱞᱚᱠ ᱨᱮᱱ ᱦᱚ ᱦᱩᱫᱮ ᱠᱚ, ᱦᱟᱜᱟ ᱦᱚᱱ ᱠᱚ, ᱦᱚ ᱥᱚᱢᱟᱡᱽ ᱢᱟᱨᱥᱟᱞ ᱨᱮ ᱛᱤᱸᱜᱩ ᱟᱠᱟᱱ ᱠᱚ, ᱦᱚ ᱥᱚᱢᱟᱡᱽ ᱨᱮ ᱜᱟᱞᱟᱝ ᱟᱠᱟᱱ ᱠᱚ, ᱥᱚᱵᱮᱱ ᱠᱚᱜᱮ ᱢᱚᱝᱜᱚᱲᱵᱟᱨ ᱢᱩᱥᱤᱝ ᱴᱷᱤᱠ ᱟᱱᱫᱚᱯᱩᱨ 10 ᱴᱟᱝ ᱛᱮᱵᱚ ᱵᱤᱴᱟᱱ ᱠᱟ᱾ ᱱᱮᱱ ᱵᱤᱴᱟ ᱨᱮ ᱠᱷᱚᱨᱪᱚ ᱠᱚᱫᱚ ᱟᱭᱟᱨ ᱟᱭ ᱛᱮᱵᱚ ᱟᱫᱟᱱᱟ, ᱥᱚᱵᱮᱱ ᱠᱚᱜᱮ ᱱᱤᱡᱮ ᱠᱷᱚᱨᱪᱚ ᱛᱮᱜᱮ ᱵᱚ ᱠᱷᱚᱨᱪᱚᱱ ᱠᱟ᱾ ᱮᱱᱟᱭᱛᱮ ᱡᱮᱛᱤᱠᱤ ᱜᱮ ᱦᱟᱛᱩ ᱠᱚᱨᱮ ᱢᱮᱱᱟᱜ ᱠᱚ ᱥᱚᱵᱮᱱ ᱟᱱᱫᱚᱯᱩᱨ ᱵᱞᱚᱠ ᱨᱮᱭᱟᱜ ᱯᱚᱧᱪᱟᱭᱮᱛ ᱨᱮᱱ ᱟᱵᱚ ᱦᱚ ᱦᱩᱫᱮ ᱠᱚ ᱥᱚᱵᱮᱱ ᱜᱮ ᱮᱱ ᱢᱩᱥᱤᱝ ᱵᱩ ᱵᱮᱴᱟᱱ ᱠᱟ᱾ ᱟᱭᱟᱨ ᱚᱠᱚᱱᱟ ᱵᱩ ᱮᱢ ᱞᱮᱫ ᱛᱮᱭᱟ ᱮᱱᱟ ᱯᱟᱭᱤᱴ ᱨᱮ ᱞᱟᱜᱩᱭᱮᱱᱟ ᱪᱤ ᱠᱟ ᱞᱟᱜᱩᱭᱮᱱᱟ ᱮᱱᱟ ᱵᱩ ᱟᱴᱠᱟᱨᱮᱭᱟ, ᱯᱩᱱᱚᱨᱵᱟᱨ ᱚᱸᱰᱚ ᱢᱮᱸᱰᱚ ᱵᱩ ᱮᱢᱟ ᱛᱩᱵᱮ᱾ ᱮᱱᱟᱜᱮ ᱟᱯᱮ ᱢᱟᱱ ᱠᱚ ᱛᱟᱨᱮ ᱟᱨᱫᱟᱥ ᱫᱚ ᱥᱚᱵᱮᱱ ᱜᱮᱵᱩ ᱵᱮᱴᱟ᱾ ᱡᱚᱦᱟᱨ ᱜᱮ᱾ ᱟᱹᱞᱤᱧᱟᱜ ᱧᱩᱛᱩᱢ ᱜᱳᱯᱟᱞ ᱪᱚᱱᱫᱨᱚ ᱜᱟᱜᱽᱨᱟᱭ, ᱟᱱᱫᱚᱯᱩᱨ ᱵᱞᱚᱠ, ᱯᱚᱸᱪᱰᱤᱦᱟ ᱯᱚᱧᱪᱟᱭᱮᱛ᱾ ᱥᱚᱵᱮᱱ ᱦᱟᱜᱟ ᱠᱚ, ᱟᱵᱩ ᱦᱚ ᱦᱩᱫᱮ ᱨᱮᱱ ᱦᱟᱜᱟ ᱠᱚ ᱞᱟᱹᱜᱤᱫ ᱛᱮ ᱫᱤᱞᱤᱵᱟᱨ ᱦᱩᱡᱩᱜ ᱛᱮᱱ 30 ᱛᱟᱹᱨᱤᱠᱷ, 30/5/2023 ᱢᱚᱝᱜᱚᱞᱵᱟᱨ ᱫᱤᱱ ᱨᱮ ᱟᱵᱩ ᱟᱱᱫᱚᱯᱩᱨ ᱵᱞᱚᱠ ᱨᱮ ᱥᱟᱱᱛᱤᱯᱩᱨᱱᱚ ᱚᱱᱚᱥᱚᱱ ᱦᱚᱵᱟᱱᱟ ᱟᱵᱩ ᱦᱚ ᱡᱟᱹᱛᱤ ᱦᱚ ᱦᱟᱭᱟᱢ ᱞᱟᱹᱜᱤᱫ᱾ ᱤᱱᱟᱹ ᱢᱮᱱᱛᱮ ᱟᱵᱩ ᱟᱱᱫᱚᱯᱩᱨ ᱵᱞᱚᱠ ᱤᱱᱟᱭᱛᱮ ᱡᱟᱯᱟᱜ ᱡᱟᱯᱟᱜ ᱨᱮᱱ ᱥᱚᱵᱮᱱ ᱦᱚ ᱦᱩᱫᱮ ᱠᱚ ᱫᱤᱜᱟ ᱮᱢ ᱞᱟᱹᱜᱤᱫ ᱛᱮ ᱟᱱᱫᱚᱯᱩᱨ ᱵᱞᱚᱠ ᱨᱮ ᱵᱤᱴᱟᱱ ᱯᱮ᱾ ᱤᱱᱟᱹᱜᱮ ᱟᱞᱮ ᱟᱱᱫᱚᱯᱩᱨ ᱵᱞᱚᱠ ᱯᱟᱭᱛᱮ ᱟᱯᱮ ᱢᱟᱱ ᱠᱚ ᱛᱟᱨᱮ ᱟᱨᱫᱟᱥ ᱛᱟᱭᱮᱱᱟ᱾ ᱡᱚᱦᱟᱨ ᱜᱮ᱾